ꓮꓽ ꓙꓵ ꓢꓯꓼ ꓧꓪ ꓧꓪ ꓠꓬꓲꓸ ꓠꓬꓲ ꓥ ꓟꓲ ꓣꓱꓽ ꓡꓲ ꓢꓴ ꓓꓵ ꓫꓵ ꓐꓯ ꓒꓬꓱ ꓔꓶ ꓡꓲ ꓢꓴ ꓜꓶꓻ ꓗꓪ ꓙꓳ ꓧꓪ ꓧꓪ ꓐꓰ ꓐꓯ ꓫꓵ ꓠꓬꓲ ꓠꓬꓲꓸ ꓠꓬꓲ ꓟ ꓓꓴꓽ ꓔꓯ ꓡꓯꓼ ꓫꓵ ꓚ ꓟꓸ ꓖꓶ ꓩꓴ ꓡ ꓥꓳ꓿ ꓖꓳ ꓡꓱ ꓠꓬꓲ ꓣꓳ ꓓꓳ ꓫꓵ ꓔꓯ ꓠ ꓡꓳ ꓓꓴ ꓬꓲ ꓡꓯ꓿ ꓠꓬꓲꓸ ꓠꓬꓲ ꓓꓳ ꓫꓵ ꓬꓲ ꓪꓴꓸ ꓓꓰꓽ ꓟ ꓗꓪ ꓠꓽ ꓠꓲ USA ꓗꓪ ꓕꓯ-ꓢꓯ ꓡꓲ ꓢꓴ ꓘꓵꓽ ꓛꓬ 10 ꓘꓳꓼ ꓐꓲ ꓡꓰˍ ꓟ ꓚꓲ ꓟꓶ ꓓꓴ ꓫꓸ ꓟꓴ ꓑꓯꓼ ꓬꓰˍ ꓟ ꓓꓳꓽ ꓚ ꓟꓸ ꓖꓶ ꓩꓴ ꓡ ꓥꓳ꓿ USA ꓗꓪ ꓕꓯ-ꓢꓯ ꓡꓲ ꓢꓴ ꓘꓵꓽ ꓛꓬ TLCC ꓠꓽ ꓠꓲ ꓕꓱ ꓫꓵꓽ ꓦ ꓟ ꓘꓴꓽ ꓗꓪ ꓠꓽ ꓠꓲ 10 ꓘꓳꓼ ꓐꓲ ꓡꓰˍ ꓟ ꓑꓶꓸ ꓓꓴ ꓫꓸ ꓟꓴ ꓪꓽ ꓘꓴ ꓜꓲ ꓓꓴ ꓑꓯꓼ ꓕꓲ ꓟ 2022 ꓘꓳꓼ ꓫꓵꓽ ꓦ ꓟ 10 ꓠꓬꓲ ꓕꓽ ꓬꓲ ꓓꓳ ꓡꓰꓳ꓿ ꓕꓯ-ꓢꓯ ꓗꓪ ꓡꓲ ꓢꓴ ꓐꓴ ꓬꓲ ꓪꓴꓸ ꓚꓲ ꓛꓲ ꓡ ꓟ ꓠꓽ ꓠꓲ 2010 ꓘꓳꓼ ꓖ ꓡꓰ ꓖ ꓙꓲ ꓗꓪ ꓥ ꓪ꓿ ꓖꓳ ꓡꓱ ꓥ ꓟꓲ 2012 ꓘꓳꓼ ꓗꓪ ꓙꓳ ꓠꓽ ꓠꓲ ꓘꓴ ꓜꓲ ꓞꓳ ꓔꓶ ꓪꓴꓸ ꓔꓴˍ ꓟ ꓥ ꓡꓳ ꓐꓰ ꓙꓬ ꓡꓰ ꓪꓴꓽ ꓡꓰ ꓚ ꓟꓸ ꓖꓶˍ ꓡꓳ꓿ ꓑꓮꓲ ꓗꓪ ꓠꓽ ꓠꓲ USA ꓡꓲ ꓢꓴ ꓛꓬ ꓜꓴ ꓧꓳꓽ ꓢꓴ ꓮ ꓡꓲ ꓢꓴ ꓘꓴ ꓜꓲ ꓞꓳ ꓗꓪ ꓟ ꓧꓳꓽ ꓢꓴ ꓟꓸ ꓒ ꓙꓽ-ꓔꓷ ꓡ ꓪꓴꓽ ꓗꓪ ꓐꓰ ꓪꓴ-ꓢ ꓐꓯ ꓘꓶ ꓢꓯꓼ ꓖꓶˍ ꓡꓳ꓿ ꓜꓲ ꓓꓴ ꓗꓪ ꓧꓳꓽ ꓢꓴ ꓠꓽ ꓠꓲ TLCC ꓗꓪ ꓟ ꓞꓳ ꓡꓱ ꓧꓳꓽ ꓮꓸ ꓓꓵ ꓥ ꓢꓲ ꓠꓬꓲ ꓫꓸ ꓟꓴ ꓐꓰ ꓠꓲꓽ ꓚ ꓧꓪ ꓚ ꓖꓶ ꓢꓴ ꓠꓽ ꓠꓲ TLCC ꓗꓪ ꓟ ꓟꓸ ꓒ ꓯ-ꓓꓯ ꓗꓪ ꓐꓰ ꓥ ꓡꓳ꓿ ꓝꓮꓲ ꓕꓱ ꓟꓬꓱꓽ ꓟꓽ ꓞꓲ ꓘꓴ ꓜꓲ ꓞꓳ ꓚ ꓟꓲꓽ ꓔꓯ TLCC ꓗꓪ ꓚꓳ ꓟꓲꓽ ꓙ ꓧꓳꓽ ꓮꓸ ꓓꓵ ꓙꓬ ꓗꓪ ꓐꓰ ꓐꓯ ꓟꓸ ꓖꓶ ꓪ ꓡꓰˍ ꓡꓳ꓿ ꓜꓲ ꓓꓴ ꓗꓪ ꓠꓽ ꓠꓲ ꓢꓲ ꓒꓽ ꓘꓶꓽ ꓫꓵꓽ ꓫꓵꓼ ꓥ ꓟꓲ ꓬꓲꓻ ꓪ ꓡꓰ ꓪ꓿ ꓝꓮꓲ ꓕꓱ ꓟꓬꓱꓽ ꓟꓽ ꓞꓲ ꓪꓴ-ꓢ ꓐꓯ ꓘꓶ ꓢꓯꓼ ꓖꓶ ꓡ ꓢꓴ ꓔꓯ ꓥ ꓟꓲ 10 ꓘꓳꓼ ꓐꓲ ꓡꓰˍ ꓟ ꓚꓲ ꓟꓶ ꓓꓴ ꓗꓸ ꓚꓲ ꓡꓯꓼ ꓫꓵ ꓥ ꓟꓲ ꓖꓶ ꓪ ꓡꓰꓳ꓿ BGCT ꓗꓪ ꓜꓴ ꓚꓰ ꓗꓪ ꓙꓳ ꓥ ꓟꓲ 10 ꓘꓳꓼ ꓐꓲ ꓡꓰˍ ꓟ ꓚꓲ ꓟꓶ ꓓꓴ ꓓꓳꓹ ꓟꓴ ꓡꓯꓼ ꓫꓴ ꓖꓶ ꓡ ꓡꓳ꓿ ꓑꓯꓽ ꓗꓪ ꓠꓽ ꓠꓲ TLCC ꓗꓪ ꓟ ꓖꓪ ꓜꓴ ꓓꓽ ꓟ ꓗꓪ ꓐꓰ ꓪꓴ-ꓢ ꓔꓯ ꓫꓱꓸ ꓖꓶ ꓪ ꓡꓰˍ ꓟ ꓥ ꓡꓳ꓿ ꓝꓮꓲ ꓕꓱ ꓟꓬꓱꓽ ꓟꓽ ꓞꓲ BGTC ꓗꓪ ꓚꓳ ꓡ ꓢꓴ ꓟꓸ ꓟ ꓡꓲ-ꓓ ꓥ ꓟꓲ ꓚꓲ ꓟꓶ ꓓꓴ ꓡꓯꓼ ꓫꓴ ꓡꓲ ꓢꓴ ꓐꓴ ꓞꓲ ꓕꓲ ꓘꓱ ꓖꓶ ꓪ ꓡꓰꓳ꓿ ꓑꓯꓽ ꓠꓽ ꓠꓲ ꓗꓹ ꓛꓲ ꓛꓲ ꓬꓲꓻ ꓓꓳ ꓡꓰ ꓪ꓿ ꓖꓳ ꓗꓸ ꓠꓯꓸ ꓠꓽ ꓠꓲ ꓚꓲ ꓟꓶ ꓓꓴ ꓐꓬꓱꓽ ꓥ ꓟꓲ ꓓꓵꓽ ꓢꓲ ꓠꓬꓲ ꓖꓳ ꓟ ꓓꓵꓽ ꓓꓳ ꓗꓸ ꓠꓯꓸ ꓠꓽ ꓠꓲ ꓕꓲ ꓠꓲꓹ ꓕꓲ ꓪꓺꓼ ꓟ ꓠꓴ ꓠꓲꓹ ꓜꓻ ꓑꓯꓹ ꓤ ꓑꓯꓹ ꓓꓳ ꓢꓲ ꓠꓬꓲ ꓑꓯꓽ ꓠꓽ ꓠꓲ ꓮꓽ ꓘꓶꓸ ꓗꓹ ꓛꓲ ꓠꓽ ꓕꓱ ꓡꓱ ꓬꓰ ꓪ ꓡꓰ ꓪ꓿ 10 ꓘꓳꓼ ꓕꓱ ꓡꓱ ꓗꓹ ꓛꓲ ꓛꓲ ꓕꓱ ꓡꓱ ꓐꓲ ꓡ ꓠꓬꓲ ꓕꓱ ꓡꓱ ꓐꓲ ꓡꓰ ꓠꓬꓲ ꓪꓴ-ꓢ ꓔꓯ ꓮꓽ ꓘꓶꓸ ꓫꓸ ꓟꓳ ꓐꓰ ꓐꓯ ꓔꓬ ꓥꓳ꓿ ꓡ ꓠꓹ ꓟ ꓮꓽ ꓙꓵ ꓗꓪ ꓥ ꓟꓲ ꓪꓴ-ꓢ ꓠꓲꓹ ꓡꓳꓸ ꓙ ꓡ ꓢꓲ ꓠꓬꓲ ꓗꓹ ꓛꓲ ꓛꓲ ꓕꓱ ꓡꓱ ꓟꓲꓽ ꓙꓬ ꓢꓲ ꓗꓪ ꓥ ꓟꓲ ꓬꓰ ꓪ ꓡ ꓥꓳ ꓐꓰ ꓟꓲꓽ ꓙ ꓧꓳꓽ ꓮꓸ ꓓꓵ ꓙꓰ ꓐꓯˍ ꓡꓳ꓿ ꓗꓳ ꓡꓳ ꓡ ꓟ 2012 ꓘꓳꓼ ꓗꓪ ꓠꓽ ꓠꓲ ꓪꓴꓸ ꓔꓴˍ ꓕꓽ 13 ꓣꓳˍ ꓡꓰ ꓕꓱ ꓡꓱ ꓪꓴꓸ ꓔꓴ ꓫꓵꓽ ꓥꓳ꓿ ꓮ ꓟꓶ 10 ꓘꓳꓼ ꓐꓲ ꓡꓰˍ ꓟ ꓘꓴꓽ ꓗꓪ ꓠꓽ ꓠꓲ ꓮꓽ ꓙꓵ ꓢꓴ ꓐꓯ ꓓꓽ ꓠꓲ 150 ꓣꓳ ꓛꓲ ꓙꓳ ꓡ ꓪ꓿ ꓝꓮꓲ ꓕꓱ ꓟꓬꓱꓽ ꓟꓽ ꓞꓲ ꓓꓳ ꓫꓵ ꓠꓽ ꓠꓲ ꓫꓵꓽ ꓦ ꓟ 22 ꓠꓬꓲ ꓕꓽ ICJ ꓗꓪ ꓚꓳ ꓫꓵꓽ ꓘꓶꓽ ꓓꓴ ꓥꓳ ꓐꓰ ꓐꓯˍ ꓟ ꓓꓳꓽ ꓚ ꓟꓸ ꓖꓶ ꓩꓴ ꓡ ꓥꓳ꓿ ICJ, International Court of Justice ꓗꓪ ꓖꓮꓽ-ꓐꓲ-ꓬ ꓗꓴꓷꓼ ꓡꓰ ꓣꓳ-ꓦꓲ-ꓙ ꓫꓵꓽ ꓐꓱ ꓶ ꓗꓳꓹ ꓩꓴ ꓡ ꓟ ꓔꓯ ꓟꓬ-ꓟ ꓟꓯꓼ ꓗꓷ-ꓢꓲ ꓡꓰ ꓖꓳ ꓡꓱ ꓬꓲꓻ ꓡꓲꓽ ꓬꓲ ꓒꓲꓼ ꓟꓽ ꓙꓳ ꓐꓰ ꓐꓯ ꓟꓴ ꓔꓳꓸ ꓡ ꓔ ꓟ ꓔꓯ ꓡ ꓠꓹ ꓟ 7 ꓦ ꓟ 22 ꓠꓬꓲ ꓕꓽ ꓐꓯ ꓟꓴ ꓘꓶꓽ ꓓꓴ ꓙꓳˍ ꓡꓳ ꓐꓰ ICJ ꓗꓪ ꓐꓰ 7 ꓦ ꓟ 11 ꓠꓬꓲ ꓕꓽ ꓢꓷꓸ ꓙ ꓟꓳ ꓙ ꓔ ꓡꓳ꓿ ꓫꓵꓽ ꓘꓶꓽ ꓖꓳ ꓐꓰ ꓬꓲ ꓙꓵꓹ ꓠꓽ ꓠꓲ ꓠꓯ-ꓓꓯ-ꓡꓯ ꓗꓴꓷꓼ ꓓꓽ ꓦꓲ ꓡꓳ ꓒꓱ ꓗꓪ ꓥ ꓢꓲ ꓠꓬꓲ ꓢꓲ ꓡꓲ ꓙꓵꓽ ꓦꓲ ꓑꓲꓸ ꓑꓯ ꓡꓯꓸ ꓗꓪ 2022 ꓘꓳꓼ 7 ꓦ ꓟ 22 ꓠꓬꓲ ꓟꓶ ꓘꓶꓽ ꓢ ꓙꓵꓹ ꓕꓯ ꓐꓯ ꓟꓴ ꓘꓶꓽ ꓢꓴ ꓙꓳ ꓮ ꓓꓯ-ꓠꓴ-ꓦꓲ ꓡꓰ ꓫꓵꓽ ꓘꓶꓽ ꓕꓳ ꓶ ꓣꓱꓽ ꓟꓸ ꓖꓶ ꓓꓴ ꓥꓳ꓿ ꓖꓳ ꓗꓪ ꓙꓰ ꓢꓲ ꓠꓬꓲ ꓠ ꓠꓹ ꓐ ꓡ ꓢꓲ ꓠꓲ ꓠ ꓠꓹ ꓟꓬꓽ ꓠꓬꓲ ꓠꓽ ꓠꓲ ICJ ꓪꓯꓼ ꓢꓯꓼ ꓗꓪ ꓚꓳ ꓢꓯꓸ ꓐꓬꓱꓽ ꓡꓳꓸ ꓠꓹ ꓟ ꓬꓲ ꓚꓱ ꓝꓲ ꓔ ꓥ꓿ ꓖꓮꓽ-ꓐꓲ-ꓬ ꓡꓰ ꓐꓯˍ ꓟ ꓠꓽ ꓠꓲ ꓟꓲ ꓠꓯ ꓗꓪ ꓞꓳ ꓫꓵꓽ ꓕꓲ ꓫꓵꓽ ꓔꓯ ꓕꓱ ꓡꓱ ꓫꓸ ꓟꓴ ꓫꓸ ꓚꓬ ꓬꓰˍ ꓟ ꓔꓯ ꓠꓽ ꓠꓲ ꓛꓳ ꓟ ꓬꓯꓼ꓿ ꓖꓮꓽ-ꓐꓲ-ꓬ ꓠꓽ ꓠꓲ ꓗꓴꓷꓼ ꓜꓴ ꓗꓪ ꓔ ꓢꓴ ꓡ ꓞꓳ ꓶꓽ ꓔꓯ ꓒꓵꓽ ꓢꓴ ꓗꓴꓷꓼ ꓕꓲ ꓟ ꓥ ꓟ ꓡꓰ ꓐꓰ ꓠꓬꓲꓸ ꓜꓲ ꓟꓶ ꓡꓰ ꓢꓴ ꓣꓴ-ꓓꓲˍ ꓟ ꓣꓳ-ꓦꓲ-ꓙ ꓕꓲ ꓛꓱꓽ ꓗꓪ ꓦꓰꓼ ꓢꓲ ꓠꓬꓲ ꓡ ꓞꓳ ꓐꓱ ꓶ ꓟꓬ-ꓟ ꓗꓴꓷꓼ ꓔꓯ ꓐꓯ ꓟꓴ ꓕꓱˍ ꓟ ꓥ ꓡꓳ ꓐꓯˍ ꓡꓳ꓿ 2017 ꓘꓳꓼ ꓗꓪ ꓠꓽ ꓠꓲ ꓟꓬ-ꓟ ꓟꓯꓼ ꓡꓰ ꓣꓳ-ꓦꓲ-ꓙ ꓞꓳ ꓫꓵꓽ ꓔꓯ ꓮꓽ ꓟꓬꓹ ꓢꓰꓼ ꓪ ꓡꓰˍ ꓟ ꓐꓰ ꓝꓲ ꓞꓹ ꓢꓴ ꓫꓵꓽ ꓢꓯꓹ ꓛꓲ ꓠꓽ ꓠꓲ ꓟꓬ-ꓟ ꓗꓴꓷꓼ ꓟꓬ-ꓟ ꓟꓵꓽ ꓗꓪ ꓐꓰ ꓓꓳ ꓘꓰꓹ ꓙꓰˍ ꓟ ꓥ ꓡꓳ꓿ ꓟꓬ-ꓟ ꓕꓲ ꓛꓱꓽ ꓗꓪ ꓐꓰ ꓐꓯˍ ꓟ ꓠꓽ ꓠꓲ ꓣꓳ-ꓦꓲ-ꓙ ꓐꓱ ꓶ ꓶꓼ ꓜ ꓗꓪ ꓙꓳ ꓟꓽ ꓚꓰꓼ ꓢꓴ ꓖꓮꓽ-ꓐꓲ-ꓬ ꓗꓴꓷꓼ ꓡꓰ ꓫꓵꓽ ꓩꓴ ꓡ ꓟ ꓠꓽ ꓠꓲ ꓬꓲ ꓡꓰ ꓟꓽ ꓙꓳ꓿ ꓖꓮꓽ-ꓐꓲ-ꓬ ꓠꓬ OIC ꓟꓴꓽ ꓗꓴꓸ ꓓꓵ ꓓꓵ ꓲ-ꓢ-ꓡ-ꓟ ꓦ ꓡꓱ ꓗꓴꓷꓼ ꓜꓴ ꓗꓪ ꓐꓰ ꓒꓴ ꓜꓽ ꓢꓲ ꓠꓬꓲ ꓢꓯꓼ ꓕꓵꓼ ꓡ ꓟ ꓠꓬ ꓬꓲ ꓡꓰ ꓟꓽ ꓛꓳ ꓜꓯꓼ ꓐꓰ ꓟꓬ-ꓟ ꓟꓯꓼ ꓗꓷ-ꓢꓲ ꓡꓰ ꓥꓪꓸ ꓔ ꓟ ꓐꓯ ꓟꓴ ꓒ ꓘꓵꓽ-ꓢꓲ-ꓕꓳ-ꓩ ꓢꓲ-ꓔ-ꓗ ꓡꓰ ꓐꓯ ꓔ ꓡꓳ꓿ 2010 ꓘꓳꓼ ꓗꓪ ꓥ ꓟꓲ ꓮꓳ ꓢꓲ ꓢꓴ ꓚꓰ ꓐꓯ ꓟꓴ ꓕꓲ ꓕꓱ ꓟ ꓗꓪ ꓙꓰ ꓢꓲ ꓠꓬꓲ ꓖꓮꓽ-ꓐꓲ-ꓬ ꓠꓬ ꓟꓬ-ꓟ ꓔꓯ ꓐꓯ ꓟꓴ ꓕꓱ ꓡ ꓙꓲꓽ ꓟꓽ ꓙꓳ ꓐꓰ ꓙꓰ ꓢꓲ ꓠꓬꓲ ꓫꓸ ꓕꓱ ꓗꓷ ꓠꓬꓲ ꓬꓲ ꓠꓬ ꓠꓬꓲꓸ ꓜꓲ ꓟꓶ ꓢꓴ ꓐꓱ ꓶ ꓟꓽ ꓫꓸ ꓕꓱ ꓕꓱ ꓟꓬ-ꓟ ꓟꓯꓼ ꓔꓯ ꓔ ꓙꓰꓳ ꓐꓯ ꓢꓲ ꓠꓬꓲ ꓟꓴꓽ ꓗꓴꓸ ꓓꓵ ꓓꓵ ꓗꓪ ꓬꓲ ꓟꓲ ꓓꓳꓽ ꓞꓹ ꓓꓳ ꓐꓬ ꓡꓰˍ ꓟ ꓥ ꓡꓳ꓿ ꓮꓽ ꓠꓬꓲꓸ ꓠꓬꓲ ꓓꓳ ꓫꓵ ꓠꓽ ꓠꓲ ꓕꓱ ꓟꓬ ꓗꓪ ꓛꓲ ꓓꓰꓽ ꓥ ꓢꓴ ꓪ ꓡ ꓠꓹ ꓟ ꓗꓪ ꓥ ꓟꓲ ꓡꓯꓼ ꓫꓵ ꓓꓳ ꓫꓵ ꓚ ꓟꓸ ꓖꓶ ꓩꓴ ꓡ ꓥꓳ꓿ ꓮꓽ ꓙꓵ ꓢꓴ ꓧꓪꓸ ꓧꓪ ꓔꓬ꓿